ꓮꓽ ꓙꓵ ꓢꓴ ꓔꓯ ꓧꓪꓸ ꓧꓪ꓿ ꓠꓬꓲꓸ ꓠꓬꓲ 10 ꓦ ꓟ 19 ꓠꓬꓲ 2022 ꓘꓳꓼ ꓡ ꓢ ꓠꓬꓲ ꓗꓪ ꓛꓲ ꓧꓪꓹ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓬ ꓟꓸ ꓗꓴꓷꓼ ꓕꓳ ꓪꓰ ꓡꓳ ꓒꓱ ꓗꓪ ꓥꓪꓸ ꓧꓪ ꓓꓲ ꓡꓰ ꓮꓸ ꓔꓳꓸ ꓐꓬ ꓡꓰˍ ꓟ ꓪꓴꓸ ꓠꓬꓲ ꓑ ꓫꓬꓼ 13 ꓣꓳ ꓔꓯ ꓚꓱꓹ ꓙ ꓗꓷ ꓟ ꓓꓳꓽ꓿ ꓟꓬ ꓟꓸ MMA ꓓꓶꓽ ꓡꓯꓽ ꓧꓳ ꓓ ꓒ ꓓꓽ ꓮꓳ ꓡ ꓠꓬꓲ ꓢ ꓟꓬ ꓡ ꓠꓹ ꓟ 11 ꓦ ꓟ 19 ꓠꓬꓲ ꓕꓯ ꓓꓶꓽ ꓡꓯꓽ ꓧꓳ ꓠꓹ ꓟ ꓐꓱ ꓶ ꓙꓽ ꓖꓶ ꓔꓬ ꓟ ꓓꓳꓽ꓿ ꓠꓯꓲ-ꓙꓲ-ꓣꓲ-ꓬ ꓗꓴꓷꓼ ꓗꓪ ꓬꓲꓻ ꓙꓬ ꓙꓲꓽ ꓡ ꓟ ꓪꓴꓸ ꓠꓬꓲ ꓫꓵꓻ ꓢꓴ ꓑ ꓫꓬꓼ 600 ꓣꓳ ꓟꓽ ꓞꓲ ꓙꓳ ꓡꓰˍ ꓟ ꓓꓳꓽ꓿ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 515 ꓣꓳ ꓙꓳ ꓡꓰˍ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓣ-ꓫꓸ ꓗꓴꓷꓼ ꓙꓵꓽ ꓢꓲꓽ ꓒ ꓥ ꓟ ꓑꓴ-ꓔꓲ ꓔꓯ ꓢꓲ ꓡꓯꓽ ꓧꓳ ꓠꓹ ꓟ ꓠꓽ ꓗꓷ ꓠꓹ ꓟ ꓐꓯ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓬ ꓟꓸ ꓗꓴꓷꓼ ꓕꓳ ꓪꓰ ꓡꓳ ꓒꓱ ꓗꓪ ꓥꓪꓸ ꓧꓪ ꓓꓲ ꓡꓰ ꓮꓸ ꓔꓳꓸ ꓐꓬ ꓡꓰˍ ꓟ ꓪꓴꓸ ꓠꓬꓲ ꓑ ꓫꓬꓼ 13 ꓣꓳ ꓔꓯ ꓚꓱꓹ ꓙ ꓗꓷ ꓟ ꓓꓳꓽ꓿ 10 ꓦ ꓟ 18 ꓠꓬꓲ 2022 ꓘꓳꓼ ꓠꓽ ꓠꓬꓲꓽ ꓠꓬꓲ ꓕꓯ ꓟꓬ ꓟꓸ ꓗꓴꓷꓼ ꓕꓳ ꓪꓰ ꓡꓳ ꓒꓱ ꓗꓪ ꓥꓪꓸ ꓧꓪ ꓓꓲ ꓡꓰ ꓮꓸ ꓔꓳꓸ ꓐꓬ ꓡꓰˍ ꓟ ꓪꓴꓸ ꓠꓬꓲ ꓑ ꓫꓬꓼ 13 ꓣꓳ ꓔꓯ ꓬꓲꓻ ꓙ ꓢꓴ ꓜꓴꓻ ꓡꓰ ꓚꓱꓹ ꓙ ꓗꓷꓳ ꓐꓰ ꓐꓯ ꓔ ꓡꓳ꓿ ꓕꓱ ꓮꓸ ꓔꓳꓸ ꓐꓬ ꓡꓰˍ ꓟ ꓠꓬ 10 ꓦ ꓟ 16 ꓠꓬꓲ ꓗꓪ ꓥ ꓡꓳ꓿ ꓮꓸ ꓔꓳꓸ ꓐꓬ ꓡꓰˍ ꓟ ꓬꓲ ꓔꓶ ꓠꓬ ꓕꓳ ꓪꓰ ꓡꓳ ꓒꓱ ꓗꓪ ꓐꓰ ꓡꓳ ꓔ 64 ꓕꓶꓸ ꓶˍ ꓟ ꓗꓪ ꓒꓬꓱꓼ ꓡꓰˍ ꓟ ꓥ ꓡꓳ꓿ ꓥꓪꓸ ꓧꓪ ꓓꓲ ꓡꓰ ꓮꓸ ꓔꓳꓸ ꓐꓬ ꓡꓰˍ ꓟ ꓪꓴꓸ ꓠꓬꓲ ꓬꓲꓻ ꓙ ꓢꓴ ꓜꓴꓻ ꓡꓰ ꓑ ꓫꓬꓼ 13 ꓣꓳ ꓔꓯ ꓚꓱꓹ ꓙ ꓗꓷ ꓢꓲ ꓠꓬꓲ ꓮꓸ ꓔꓳꓸ ꓢꓰꓼ ꓙ ꓗꓷꓳ ꓐꓰ ꓢꓷ ꓪˍ ꓡꓳ꓿ ꓠꓻ ꓓꓴ ꓡꓲ ꓢꓴ ꓐꓴ ꓗꓪ ꓐꓰ ꓫꓵꓻ ꓢꓴ ꓠꓬ ꓟꓽ ꓙꓳˍ ꓐꓰ ꓢꓷ ꓪˍ ꓡꓳ꓿ ꓟꓬ ꓟ MMA ꓓꓶꓽ ꓡꓯꓽ ꓧꓳ ꓓ ꓒ ꓓꓽ ꓮꓳ ꓡ ꓠꓬꓲ ꓢ ꓟꓬ ꓡ ꓠꓹ ꓟ 11 ꓦ ꓟ 19 ꓠꓬꓲ ꓕꓯ ꓓꓶꓽ ꓡꓯꓽ ꓧꓳ ꓠꓹ ꓟ ꓬꓰ ꓔꓬ ꓟ ꓓꓳꓽ꓿ ꓟꓬ ꓟ ꓓꓶꓽ ꓡꓯꓽ ꓧꓳ ꓓ ꓒ ꓓꓽ ꓮꓳ ꓡ ꓠꓬꓲ ꓢ ꓟꓬ ꓡ ꓠꓹ ꓟ 11 ꓦ ꓟ 19 ꓠꓬꓲ ꓕꓯ ꓙ-ꓑꓮꓠ ꓓꓶꓽ ꓡꓯꓽ ꓧꓳ ꓓ ꓒ ꓓꓽ ꓥ ꓟ ꓬꓴ-ꓫꓲ-ꓳ ꓳ-ꓗ-ꓟꓲ ꓐꓰ ꓓꓶꓽ ꓡꓯꓽ ꓧꓳ ꓚꓴꓹ ꓡꓯꓽ ꓧꓳ ꓠꓹ ꓟ ꓬꓰ ꓔꓬ ꓡꓳ ꓐꓰ ꓢꓷ ꓪˍ ꓡꓳ꓿ ꓮꓳ ꓡ ꓠꓬꓲ ꓢ ꓟꓬ ꓗꓳꓸ ꓗꓷ ꓟ ꓘꓳꓼ ꓕꓯ ꓐ-ꓣ-ꓤꓲ ꓓꓶꓽ ꓡꓯꓽ ꓧꓳ ꓓ ꓒ ꓓꓽ ꓥ ꓟ ꓡꓲ ꓮꓯ-ꓓꓴ ꓔꓯ ꓓꓶꓽ ꓧꓪꓸ ꓡꓰˍ ꓟ ꓪꓴꓸ ꓠꓬꓲ ꓙ-ꓑꓮꓠ ꓓꓶꓽ ꓡꓯꓽ ꓧꓳ ꓓ ꓒ ꓓꓽ ꓥ ꓟ ꓳ-ꓗ-ꓟꓲ ꓠꓬ ꓮꓳ ꓡ ꓠꓬꓲ ꓢ ꓟ ꓔꓯ ꓓꓶꓽ ꓡꓯꓽ ꓧꓳ ꓠꓹ ꓟ ꓐꓯ ꓗꓷ ꓟ ꓟꓲ ꓥ ꓡꓳ꓿ ꓙ-ꓑꓮꓠ ꓓꓶꓽ ꓡꓯꓽ ꓧꓳ ꓓ ꓒ ꓓꓽ ꓥ ꓟ ꓳ-ꓗ-ꓟꓲ ꓠꓬ ꓬꓲ 41 ꓘꓳꓼ ꓙꓳ ꓢꓴ ꓥ ꓢꓲ ꓠꓬꓲ MMA ꓓꓶꓽ ꓡꓯꓽ ꓧꓳ ꓓꓴ ꓑꓮꓲ 51 ꓧꓪꓹ ꓓꓶꓽ ꓡꓯꓽ ꓧꓪꓹ ꓕꓯ 37 ꓧꓪꓹ ꓧꓪꓸ ꓡꓰ ꓢꓴ ꓥ ꓢꓲ ꓠꓬꓲ 14 ꓧꓪꓹ ꓞꓳ ꓡꓰ ꓢꓴ ꓥ ꓡꓳ꓿ ꓝꓮꓲ ꓮꓳ ꓡ ꓠꓬꓲ ꓢ ꓟ ꓠꓬ ꓬꓲ 37 ꓘꓳꓼ ꓙꓳ ꓡꓰ ꓢꓴ ꓥ ꓢꓲ ꓠꓬꓲ MMA ꓓꓶꓽ ꓡꓯꓽ ꓧꓳ ꓑꓮꓲ 41 ꓧꓪꓹ ꓗꓪ 27 ꓧꓪꓹ ꓧꓪꓸ ꓡꓰ ꓢꓲ ꓠꓬꓲ 13 ꓧꓪꓹ ꓞꓳ ꓡꓰ ꓢꓴ ꓥ ꓡꓳ꓿ ꓟꓬ ꓟꓸ ꓗꓴꓷꓼ ꓗꓪ ꓐꓰ MMA ꓓꓶꓽ ꓡꓯꓽ ꓧꓳ ꓓ ꓒ ꓓꓽ ꓥ ꓟ ꓮꓳ ꓡ ꓠꓬꓲ ꓢ ꓟ ꓠꓬ ꓗꓳꓸ ꓗꓷ ꓟ ꓙꓵꓹ ꓕꓯ ꓣ-ꓫꓸ MMA ꓓꓶꓽ ꓡꓯꓽ ꓧꓳ ꓒ ꓓꓽ ꓐꓵ-ꓓꓲ-ꓫꓵ ꓔꓯ ꓞꓳ ꓡꓰˍ ꓟ ꓥ ꓡꓳ꓿ ꓝꓮꓲ ꓡ ꓠꓹ ꓟ 11 ꓦ ꓕꓯ ꓮꓳ ꓡ ꓠꓬꓲ ꓢ ꓟ ꓓꓶꓽ ꓡꓯꓽ ꓧꓳ ꓠꓹ ꓟ MMA ꓑꓮꓲ ꓔꓯ ꓢꓲ-ꓖ-ꓐꓴ ꓗꓴꓷꓼ ꓗꓪ ꓬꓰ ꓓꓴ ꓥꓳ ꓐꓰ ꓢꓷ ꓪˍ ꓡꓳ꓿ ꓠꓯꓲ-ꓙꓲ-ꓣꓲ-ꓬ ꓗꓴꓷꓼ ꓗꓪ ꓬꓲꓻ ꓙꓬ ꓙꓵꓽ ꓡ ꓟ ꓪꓴꓸ ꓠꓬꓲ ꓫꓵꓻ ꓢꓴ ꓑ ꓫꓬꓼ 600 ꓣꓳ ꓟꓽ ꓞꓲ ꓙꓳ ꓡꓰˍ ꓟ ꓓꓳꓽ꓿ 10 ꓦ ꓟ 18 ꓠꓬꓲ 2022 ꓘꓳꓼ ꓕꓯ ꓠꓯꓲ-ꓙꓲ-ꓣꓲ-ꓬ ꓗꓴꓷꓼ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ 603 ꓣꓳ ꓫꓵꓻ ꓡꓰ ꓢꓲ ꓠꓬꓲ ꓑ ꓫꓬꓼ ꓟꓬꓹ ꓔꓯ ꓬꓲꓻ ꓙꓬ ꓟꓽ ꓛꓲ ꓡ ꓟ ꓬꓲ ꓔꓶꓸ ꓗꓪ ꓚꓵꓸ ꓗꓷꓳ ꓐꓰ ꓐꓯ ꓔ ꓡꓳ꓿ ꓠꓯꓲ-ꓙꓲ-ꓣꓲ-ꓬ ꓗꓴꓷꓼ ꓗꓪ ꓡꓳ ꓒꓱ ꓓꓽ 63 ꓟ ꓗꓪ ꓡꓳ ꓒꓱ 33 ꓟ ꓗꓪ ꓬꓲꓻ ꓙꓬ ꓙꓵꓽ ꓡ ꓟ ꓑꓶꓸ ꓓꓴ ꓫꓵꓻ ꓢꓴ ꓑ ꓫꓬꓼ ꓮꓽ ꓟꓬꓹ ꓙꓳ ꓡ ꓟ ꓥ ꓡꓳ꓿ ꓠꓯꓲ-ꓙꓲ-ꓣꓲ-ꓬ ꓗꓴꓷꓼ ꓗꓪ ꓠꓬ ꓕꓲ ꓘꓳꓼ ꓕꓲ ꓧꓪꓹ ꓬꓲꓻ ꓙꓬ ꓙꓵꓽ ꓡ ꓟ ꓪꓴꓸ ꓠꓬꓲ ꓑ ꓫꓬꓼ ꓐꓴ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽˍ ꓟ ꓥ ꓡꓳ꓿ ꓬꓲꓻ ꓙꓬ ꓙꓵꓽˍ ꓟ ꓪꓴꓸ ꓠꓬꓲ ꓑ ꓫꓬꓼ ꓐꓴ ꓦꓲ ꓮꓽ ꓟꓬꓹ ꓐꓬ ꓡꓰ ꓢꓲ ꓠꓬꓲ ꓗꓴꓷꓼ ꓘꓴꓽ ꓗꓪ ꓔꓬ ꓟ ꓑ ꓫꓬꓼ ꓐꓴ ꓜꓽ ꓓꓴ ꓓꓳꓻ ꓓꓴ ꓮꓽ ꓟꓬꓹ ꓛꓲ ꓫꓸ ꓔꓬ ꓡꓳ ꓐꓰ ꓐꓯ ꓔ ꓡꓳ꓿ ꓙꓵꓽ ꓪ ꓙꓳ ꓢꓴ ꓐꓴ ꓡꓰ ꓬꓲꓻ ꓙꓬ ꓙꓵꓽ ꓡ ꓟ ꓪꓴꓸ ꓠꓬꓲ ꓫꓸ ꓔꓬ ꓢꓴ ꓑ ꓫꓬꓼ ꓐꓴ ꓔꓯ ꓬꓲꓻ ꓙ ꓔꓳꓹ ꓙ ꓔꓬ ꓡꓳ ꓐꓰ ꓢꓷ ꓪˍ ꓡꓳ꓿ ꓟꓬ ꓟꓸ ꓗꓴꓷꓼ ꓘꓴꓽ ꓗꓪ ꓘꓳ-ꓪꓲ-19 ꓙꓳ ꓢꓴ ꓑ ꓫꓬꓼ ꓬꓲ ꓫꓵꓼ 515 ꓣꓳ ꓙꓳ ꓡꓰˍ ꓟ ꓓꓳꓽ꓿ 10 ꓦ ꓟ 19 ꓠꓬꓲ 2022 ꓘꓳꓼ ꓕꓯ ꓟꓬ ꓟꓸ ꓗꓴꓷꓼ ꓘꓴꓽ ꓗꓪ ꓠꓻ ꓫꓵꓽ ꓙꓳ ꓢꓴ ꓑ ꓫꓬꓼ ꓬꓲ ꓫꓵꓼ 515 ꓣꓳ ꓙꓳ ꓡꓰꓳ ꓐꓰ ꓢꓷ ꓪˍ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓥ ꓢꓲ ꓠꓬꓲ ꓠꓻ ꓫꓵꓽ ꓚ ꓗꓷ ꓕꓯ ꓠꓻ ꓫꓵꓽ ꓙꓳ ꓡꓰˍ ꓟ ꓥ ꓡꓳ꓿ ꓠꓻ ꓔꓬ ꓢꓴ ꓑ ꓫꓬꓼ ꓐꓴ ꓔꓯ 10 ꓦ ꓟ 17 ꓠꓬꓲ ꓗꓪ ꓐꓰ 10 ꓦ ꓟ 18 ꓠꓬꓲ ꓟꓶ ꓘꓶꓻ ꓦꓲ ꓙꓵꓹ ꓗꓪ ꓛꓲ ꓠꓻ ꓫꓵꓽ ꓚ ꓗꓷ ꓕꓯ ꓠꓻ ꓫꓵꓽ ꓙꓳ ꓡꓰ ꓢꓴ ꓑ ꓫꓬꓼ ꓬꓲ ꓫꓵꓼ 515 ꓣꓳ ꓔꓯ ꓟꓳꓻ ꓗꓷꓳ ꓐꓰ ꓢꓷ ꓪˍ ꓡꓳ꓿ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓑꓶꓸ ꓓꓴ ꓠꓬꓲꓸ ꓠꓬꓲ ꓗꓪ ꓛꓲ ꓫꓵꓻ ꓢꓴ ꓑ ꓫꓬꓼ 19411 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 603014 ꓣꓳ ꓙꓳ ꓡꓰꓳ ꓐꓰ ꓢꓷ ꓪˍ ꓡꓳ꓿ ꓙꓵꓽ ꓪ ꓙꓳ ꓢꓴ ꓐꓴ ꓡꓰ ꓠꓻ ꓫꓵꓽ ꓙ ꓟꓳ ꓠꓹ ꓟ ꓐꓯ ꓔ ꓡꓳ꓿ ꓔꓲ ꓒ ꓪꓸ ꓔꓲ ꓩ-ꓣꓷ-ꓢꓲ ꓠꓬ ꓣ-ꓫꓸ ꓗꓴꓷꓼ ꓙꓵꓽ ꓢꓲꓽ ꓒ ꓥ ꓟ ꓑꓴ-ꓔꓲ ꓔꓯ ꓢꓲ ꓡꓯꓽ ꓧꓪ ꓟ ꓔꓯ ꓠꓽ ꓗꓷ ꓠꓹ ꓟ ꓐꓯˍ ꓟ ꓓꓳꓽ꓿ 10 ꓦ ꓟ 18 ꓠꓬꓲ 2022 ꓘꓳꓼ ꓕꓯ ꓔꓲ ꓒ ꓪꓸ ꓔꓲ ꓩ-ꓣꓷ-ꓢꓲ ꓠꓬ ꓣ-ꓫꓸ ꓗꓴꓷꓼ ꓙꓵꓽ ꓢꓲꓽ ꓒ ꓥ ꓟ ꓑꓴ-ꓔꓲ ꓔꓯ ꓢꓲ ꓡꓯꓽ ꓧꓪ ꓟ ꓠꓽ ꓗꓷ ꓠꓹ ꓟ ꓓꓰꓽ ꓗꓷꓳ ꓐꓰ ꓐꓯ ꓔ ꓡꓳ꓿ ꓔꓲ ꓒ ꓪꓸ ꓔꓲ ꓡꓰ ꓐꓯˍ ꓟ ꓠꓬ ꓮ ꓟꓶ ꓒꓬꓱꓼ ꓔꓬ ꓟ ꓞꓳ ꓤ ꓢꓲ ꓡꓯꓽ ꓧꓪ ꓟ ꓫꓵꓽ ꓪꓴ ꓑꓶꓸ ꓓꓴ ꓥꓪ ꓮꓽ ꓘꓶꓻ ꓠꓲꓹ ꓟ ꓫꓸ ꓔꓬ ꓡꓳ ꓐꓰ ꓐꓯ ꓔ ꓡꓳ꓿ ꓟꓲ ꓠꓯ ꓕꓯꓽ ꓢꓲ ꓗꓪ ꓮꓽ ꓟꓬꓹ ꓟꓽ ꓙꓲˍ ꓟ ꓟꓲꓽ ꓥ ꓟ ꓠꓬꓴ-ꓗꓷ-ꓡꓲ-ꓬ ꓣꓱꓽ ꓢꓲ ꓠꓬꓲ ꓞꓳ ꓤ ꓤ ꓢꓰꓽˍ ꓟ ꓚꓱꓹ ꓔꓯ ꓮꓽ ꓟꓬꓹ ꓠꓲꓹ ꓟ ꓫꓸ ꓔꓬ ꓡꓳ ꓐꓰ ꓐꓯ ꓔ ꓡꓳ꓿ ꓔꓲ ꓒ ꓪꓸ ꓔꓲ ꓩ-ꓣ-ꓢꓲ ꓠꓬ ꓣ-ꓫꓸ ꓗꓴꓷꓼ ꓙꓵꓽ ꓢꓲ ꓒꓽ ꓥ ꓟ ꓑꓴ-ꓔꓲ ꓔꓯ ꓑ ꓫꓬꓼ ꓐꓴ ꓔꓯ ꓫꓸ ꓟꓴ ꓫꓸ ꓚꓬ ꓬꓰˍ ꓟ ꓚꓱꓹ ꓔꓯ ꓠꓽ ꓗꓷ ꓠꓹ ꓟ ꓞꓳ ꓤ ꓢꓰꓽˍ ꓟ ꓚꓱꓹ ꓔꓯ ꓓꓽ ꓪꓴꓸ ꓠꓽ ꓗꓷ ꓠꓹ ꓟ ꓐꓯ ꓔ ꓡꓳ꓿ ꓬꓴ-ꓗꓷ-ꓣꓲ ꓗꓴꓷꓼ ꓙꓵꓽ ꓢꓲ ꓒꓽ ꓔꓯ ꓥ ꓟꓲ ꓟꓲ ꓠꓯ ꓢꓲ ꓡꓲ ꓟꓶ ꓠꓹ ꓟ ꓚꓱꓹ ꓔꓯ ꓢꓯꓼ ꓕꓴ ꓠꓹ ꓟ ꓐꓯ ꓔ ꓡꓳ꓿ ꓬꓴ-ꓗꓷ-ꓣꓲ ꓗꓴꓷꓼ ꓗꓪ ꓑ ꓫꓬꓼ ꓟꓬ ꓔꓬ ꓖꓴ ꓦꓲ ꓑ ꓫꓬꓼ ꓐꓴ ꓜꓽ ꓓꓴ ꓓꓳ ꓓꓴ ꓫꓸ ꓔꓬ ꓟ ꓪꓴꓸ ꓠꓬꓲ ꓜꓽ ꓠꓱ ꓜꓽ ꓐꓴˍ ꓐꓰ ꓞꓳ ꓟꓳꓽ ꓐꓴ ꓮꓽ ꓘꓶꓸ ꓫꓸ ꓔꓬ ꓡꓳ ꓐꓰ ꓐꓯ ꓔ ꓡꓳ꓿ ꓟꓲ ꓠꓯ ꓕꓯꓽ ꓢꓲ ꓗꓪ ꓟꓽ ꓙꓲˍ ꓟ ꓟꓲꓽ ꓥ ꓟ ꓞꓳ ꓤ ꓢꓰꓽˍ ꓟ ꓟꓲꓽ ꓔꓯ ꓠꓽ ꓗꓷ ꓠꓹ ꓟ ꓪꓴ-ꓢ ꓟꓲ ꓗꓪ ꓐꓰ ꓓꓰꓽˍ ꓥꓴ ꓐꓰ ꓔꓲ ꓒ ꓪꓸ ꓔꓲ ꓩ-ꓣ-ꓢꓲ ꓠꓬ ꓪ-ꓔꓲ-ꓗꓷ ꓗꓴꓷꓼ ꓢꓲ ꓓꓴ ꓒꓲ-ꓕꓱ ꓪꓽ ꓘꓴ ꓦꓲ ꓗꓪ ꓪꓽ ꓘꓴ ꓙꓵꓹ ꓗꓪ ꓬꓴ-ꓗꓷ-ꓣꓲ ꓗꓴꓷꓼ ꓢꓲ ꓡꓲ ꓟꓶ ꓠꓹ ꓟ ꓪꓽ ꓘꓴˍ ꓟ ꓙꓵꓹ ꓗꓪ ꓫꓸ ꓕꓱ ꓗꓷˍ ꓟ ꓥ ꓡꓳ ꓐꓰ ꓢꓷ ꓪ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓠꓬꓲ ꓫꓵ ꓮꓽ ꓟꓬꓹ ꓖꓶ ꓓꓴ ꓬꓰ ꓡꓯ꓿